ꓬꓲ ꓠꓬꓲ ꓠꓬ ꓢꓲꓽ ꓫꓬ ꓟ ꓬꓳ-ꓢꓷ ꓑꓮꓲ ꓦꓬꓼ ꓠꓬꓲ ꓐꓰ ꓘꓴ ꓜꓲ ꓞꓳ ꓡꓰ ꓕꓱ ꓡꓰ ꓔꓶ ꓔ ꓟ ꓥ ꓡꓳ꓿ ꓢꓲꓽ ꓫꓬ ꓟ ꓬꓳ-ꓢꓷ ꓠꓬ ꓓ-ꓪꓵ ꓞꓲꓼ ꓤ ꓡꓯꓸ ꓤ ꓗꓪ ꓐꓰ ꓥ ꓢꓲ ꓠꓬꓲ ꓬꓲ ꓔꓯ ꓠꓬ ꓪꓴ-ꓢ ꓬꓲ ꓤ ꓔꓲ ꓥ ꓟ ꓮ ꓐꓲ ꓤ ꓢꓲ ꓒꓽ ꓬꓰ-ꓢꓴ ꓔꓯ ꓡꓳꓸ ꓙ ꓠꓹ ꓟ ꓢꓲ ꓚꓰ ꓔ ꓟ ꓔꓯ ꓑꓯꓹ ꓟꓶ ꓢꓴ ꓥ ꓡꓳ꓿ ꓖꓳ ꓡꓱ ꓢꓲ ꓬꓳ-ꓢꓷ ꓠꓬ ꓟ-ꓡꓲ ꓔꓯ ꓠꓲꓹ ꓒꓴ ꓡ ꓠꓹ ꓟ ꓐꓱ ꓶ ꓕꓳ ꓶ ꓩꓴ ꓗꓷ ꓗꓸ ꓠꓯ ꓟꓽ ꓝꓴꓲ ꓔ ꓢꓲ ꓕꓯ ꓢꓲꓽ ꓫꓬ ꓟ ꓦ ꓠꓬ ꓟ-ꓡꓲ ꓠꓯꓸꓼ ꓗꓪ ꓤ ꓶꓻ ꓡꓰ ꓢꓲ ꓖꓳ ꓓꓱ ꓠꓬꓲ ꓔꓱꓹ ꓗꓷ ꓡꓰꓳ꓿ ꓖꓳ ꓟ ꓪꓴꓸ ꓠꓬꓲ ꓠꓲ ꓬꓳ-ꓢꓷ ꓠꓬ ꓟꓽ ꓗꓹ ꓛꓲ ꓠꓲꓹ ꓟ ꓟꓽ ꓢ꓿ ꓖꓳ ꓡꓱ ꓥ ꓟꓲ ꓬꓳ-ꓢꓷ ꓠꓬ ꓔꓱꓹˍ ꓟ ꓞꓳ ꓤ ꓥ ꓟ ꓪꓴꓸ ꓠꓬꓲ ꓠꓲ ꓟ-ꓡꓲ ꓔꓯ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓹ ꓟ ꓟꓽ ꓠꓲꓹ ꓫꓵ꓿ ꓮ ꓡꓲꓳ ꓐꓯ ꓠꓬ ꓬꓲ-ꓢꓷ-ꓡꓰ-ꓡ ꓞꓳ ꓐꓴ ꓠꓯꓸꓼ ꓗꓪ ꓦꓲ ꓢꓲ ꓒꓽ ꓟꓽ ꓙꓳ ꓙꓳ ꓖꓳ ꓓꓱ ꓠꓬꓲ ꓔꓱꓹ ꓗꓷ ꓡꓰˍ ꓠꓬ ꓞꓳ ꓤ ꓟꓲꓽ ꓙꓬ ꓗꓪ ꓡꓳ ꓓꓰ ꓡꓰ ꓡꓳ ꓢꓰꓼ ꓗꓷ ꓟ ꓙꓵꓽ ꓗ ꓙꓳˍ ꓡꓳ꓿ ꓖꓳ ꓟ ꓪꓴꓸ ꓠꓬꓲ ꓠꓲ ꓟ-ꓡꓲ ꓔꓯ ꓥ ꓟꓲ ꓞꓳ ꓤ ꓡꓰ ꓕꓱ ꓡꓱ ꓡꓳ ꓢꓰꓼ ꓡ ꓓꓴ ꓥꓳ꓿ ꓞꓳ ꓤ ꓟꓲꓽ ꓙꓬ ꓗꓪ ꓕꓱ ꓡꓱ ꓡꓳ ꓢꓰꓼˍ ꓟ ꓔꓯ ꓬꓲ ꓟꓽ ꓠꓲꓹ ꓫꓵ꓿ ꓖꓳ ꓡꓱ ꓠꓬꓲ ꓬꓲ ꓠꓬ ꓗꓳ ꓫꓱ ꓫꓱ ꓗꓪ ꓬꓲ ꓔꓯ ꓟ-ꓡꓲ ꓔꓯ ꓩꓴ ꓗꓷ ꓠꓹ ꓟ ꓕꓱ ꓡꓱ ꓓꓵꓽ ꓙꓽ ꓡꓳ꓿ ꓐꓯ ꓟꓴ ꓢꓷꓸˍ ꓟ ꓠꓬ ꓬꓲ ꓡꓲꓽ ꓖꓳ ꓓꓱ ꓠꓬꓲ ꓔꓱꓹ ꓗꓷ ꓡꓰ ꓝꓲˍ ꓪ ꓡꓰ ꓐꓰ ꓗꓶꓸ ꓢꓲ ꓠꓬꓲ ꓟ-ꓡꓲ ꓔꓯ ꓞꓳ ꓤ ꓡꓰ ꓟꓽ ꓢꓰꓼ ꓡ ꓠ ꓕꓱ ꓡꓱ ꓙꓽ ꓖꓶ ꓢꓲ ꓕꓲ ꓗ ꓗ ꓗꓪ ꓬꓲ ꓔꓯ ꓡꓲꓹ ꓖꓶ ꓠꓹ ꓟ ꓙꓽ ꓖꓶˍ ꓡꓳ꓿ ꓖꓳ ꓡꓱ ꓥ ꓟꓲ ꓬꓲ ꓕꓱ ꓡꓱ ꓓꓵꓽ ꓙꓽ ꓔꓬ ꓕꓯ ꓳ ꓟꓬ ꓘꓴꓽ ꓗ ꓪꓴ-ꓢ ꓠꓬ ꓬꓲ ꓔꓯ ꓟꓳꓸ ꓖꓶˍ ꓡꓳ꓿ ꓓ-ꓪꓵ ꓞꓳ ꓤ ꓡꓯꓸ ꓤ ꓬꓳ-ꓢꓷꓳ꓾ ꓟ-ꓡꓲ ꓐꓰ ꓝꓱꓺ ꓡꓯꓽ ꓘꓳ ꓠꓹ ꓟ ꓕꓽ ꓓꓵꓽ ꓙꓽ ꓟꓬ꓿ ꓮ ꓡꓲꓳ ꓐꓯ ꓠꓬ ꓬꓲ ꓠꓽ ꓢꓲꓽ ꓫꓬ ꓟ ꓗꓪ ꓐꓰ ꓤ ꓠꓱ ꓶꓻ ꓡꓰˍ ꓟ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓱꓹ ꓓꓳ ꓡ ꓠ ꓗꓹ ꓢꓴ ꓥ ꓠꓬꓲ ꓠꓴ ꓠꓬ ꓬꓲ ꓔꓯ ꓬꓰ-ꓢꓴ ꓟꓲ ꓖꓶ ꓠ ꓗꓹ ꓡꓳ ꓐꓰ ꓪꓴ-ꓢ ꓡꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓬꓳ-ꓢꓷ ꓠꓬ ꓡꓯꓼ ꓒꓯꓹ ꓝꓸ ꓕꓱ ꓡꓱ ꓝꓴꓲ ꓔ ꓟ ꓥ ꓡꓳ꓿ ꓖꓳ ꓟ ꓠꓬ ꓪꓴ-ꓢ ꓠꓲꓹ ꓡꓶꓽ ꓔꓯ ꓛꓳˍ ꓟ ꓥ ꓡꓳ꓿ ꓣꓳꓽ ꓓꓵꓽ ꓙꓽ ꓠꓬꓲ ꓡꓯ ꓖꓳ ꓓꓱ ꓠꓬꓲ ꓔꓱꓹ ꓔ ꓟ ꓤ ꓟꓶ ꓤ ꓕꓲ ꓣꓳ ꓔꓯ ꓣꓴ ꓠꓹ ꓟ ꓠꓬ ꓮ ꓟꓬ ꓫꓸ ꓡ꓿ ꓟꓲ ꓠꓯ ꓞꓳ ꓤ ꓕꓲ ꓣꓳ ꓐꓯˍ ꓠꓬ ꓕꓱ ꓡꓱ ꓫꓵꓽ ꓣꓴ ꓠꓲꓹ ꓟꓽ ꓫꓵ ꓟ ꓟꓬꓽ ꓥ꓿ ꓖꓳ ꓡꓱ ꓥ ꓟꓲ ꓬꓳ-ꓢꓷ ꓠꓬ ꓪꓴ-ꓢ ꓐꓯ ꓘꓶꓽ ꓔꓯ ꓠ ꓠꓹ ꓢꓷ ꓤ ꓟꓶ ꓡꓰ ꓚꓰ ꓥ ꓟ ꓟ-ꓡꓲ ꓔꓯ ꓕꓱ ꓡꓱ ꓣꓴˍ ꓟ ꓥ ꓡꓳ꓿ ꓖꓳ ꓟ ꓪꓴꓸ ꓠꓬꓲ ꓠꓲ ꓠꓬꓲꓸ ꓬꓳ-ꓢꓷ ꓚ ꓟꓲꓽ ꓔꓯ ꓣꓳ ꓛꓳꓽ ꓠꓬꓲ ꓠꓬ ꓬꓲ ꓠꓬ ꓪꓴ-ꓢ ꓐꓯ ꓘꓶꓽ ꓔꓯ ꓗꓸ ꓠ ꓠꓹ ꓢꓴ ꓥ꓿ ꓖꓳ ꓟ ꓡꓰ ꓐꓰ ꓣꓳ ꓥ ꓟꓲ ꓪꓴ-ꓢ ꓐꓯ ꓘꓶꓽ ꓔꓯ ꓠ ꓠꓹ ꓠ ꓗꓹ ꓡꓳ꓿ ꓪꓴ-ꓢ ꓐꓯ ꓘꓶꓽ ꓔꓯ ꓠ ꓠꓹ ꓠꓬ ꓣꓳ ꓠꓯꓸꓼ ꓗꓪ ꓓꓵꓽ ꓙꓽ ꓟꓬꓽ ꓫꓵꓽ ꓥ ꓟꓲ ꓞꓳ ꓡꓰ ꓫꓵꓽ ꓥ ꓟꓲ ꓙꓳ ꓐꓷˍ ꓥꓳ꓿ ꓖꓳ ꓡꓱ ꓥ ꓟꓲ ꓙꓳ ꓟꓽ ꓓ꓿ ꓪꓴ-ꓢ ꓐꓯ ꓘꓶꓽ ꓔꓯ ꓠ ꓠꓹ ꓓꓴ ꓬꓲ ꓡꓯ꓿ ꓪꓴ-ꓢ ꓐꓯ ꓘꓶꓽ ꓠꓬ ꓚꓲ ꓘꓶꓽ ꓓꓽ ꓟ ꓥ ꓡꓳ꓿ ꓣꓳ ꓟꓲ ꓠꓯ ꓞꓳ ꓤ ꓪꓴꓸ ꓠꓶꓸ ꓡꓰ ꓙꓽ ꓟꓶ ꓟꓽ ꓐ ꓡ ꓟ ꓚꓲ ꓘꓶꓽ ꓓꓽ ꓟ ꓥ ꓡꓳ꓿ ꓖꓳ ꓡꓱ ꓠꓬꓲ ꓪꓴ-ꓢ ꓠꓲꓹ ꓡꓶꓽ ꓔꓯ ꓣꓳ ꓛꓳ ꓢꓲ ꓠꓲ ꓙ ꓫꓱꓽˍ ꓠꓬ ꓬꓳ-ꓢꓷ ꓡꓰ ꓐꓰ ꓢꓲꓽ ꓫꓬ ꓟ ꓪꓴ-ꓢ ꓟꓲꓽ ꓙꓬ ꓗꓪ ꓛꓲˍ ꓟ ꓡ ꓞꓳ ꓕꓲ ꓣꓳ ꓣꓳ ꓚꓲ ꓚꓲ ꓒꓬꓱꓼ ꓡ ꓓꓴ ꓥꓳ꓿